ꓪꓴ-ꓢ ꓡꓰ ꓣꓳ ꓔꓯ ꓢꓯꓸ ꓔꓬ ꓝꓲ ꓢꓲ ꓘꓳꓼ ꓬꓲ ꓫꓵꓼ ꓗꓪ ꓓꓵꓽ ꓖꓰ ꓠꓹ ꓟ ꓮ ꓡꓲ ꓮ ꓠꓬ ꓙꓵꓹ ꓠꓽ ꓟꓽ ꓙꓳ ꓗꓪ ꓛꓲ ꓪꓴ-ꓢ ꓡꓰ ꓣꓳ ꓔꓯ ꓢꓯꓸ ꓔꓬ ꓝꓸ꓿ ꓗꓳꓸ ꓡ ꓟ ꓗꓪ ꓥ ꓟꓲ 2023 ꓘꓳꓼ ꓠꓯꓸꓼ ꓗꓪ ꓟꓲ ꓮ ꓡꓲ ꓕꓲ ꓣꓳ ꓔꓯ ꓮꓸ ꓫꓵ ꓔꓳꓹ ꓜꓳꓽˍ ꓟ ꓣꓳ ꓖꓶ ꓢꓷꓸ ꓖꓴ ꓟꓽ ꓓ꓿ ꓮ ꓡꓲ ꓕꓲ ꓑꓹ ꓗꓪ ꓮ ꓡꓲ ꓒꓬꓱꓼ ꓡ ꓢꓲ ꓬꓲ ꓟꓴꓽ ꓗꓪ ꓝꓲ ꓓꓴ ꓟ ꓠꓲ ꓗꓳꓸ ꓐꓳ ꓗꓽ ꓩꓴ ꓫꓵꓽ ꓡꓰ ꓐꓯ ꓖꓴ ꓟꓽ ꓓ ꓟꓶ ꓥ꓿ ꓪꓴ-ꓢ ꓔꓯ ꓫꓸ ꓟꓴ ꓠꓬꓲꓸ ꓟꓲ ꓘꓳꓼ ꓬꓲ ꓡꓵ ꓗꓳꓸ ꓡ ꓟ ꓑꓶꓸ ꓓꓴ ꓕꓱ ꓡꓱ ꓫꓵꓽ ꓗꓷ ꓡ ꓕꓯ ꓣꓳ ꓮ ꓡꓲ ꓕꓲ ꓣꓳ ꓠꓲꓹ ꓟ ꓖꓶ ꓠꓲ ꓮ ꓔꓯ ꓤ ꓔꓲ ꓮꓽ ꓢꓲ ꓮꓽ ꓢ ꓠꓽ ꓔꓲ ꓔ ꓡꓰ ꓟꓽ ꓢꓷ꓿ ꓟꓽ ꓦ ꓡꓱ ꓕꓯ ꓡꓰ ꓮꓽ ꓘꓶꓻ ꓢꓲ ꓮꓽ ꓢ ꓗꓴ ꓔ ꓥ ꓠꓴꓽ ꓠꓴ ꓟꓲꓽ ꓟꓵꓽ ꓗꓪ ꓔꓬ ꓕꓽ ꓮ ꓟ ꓐꓴ ꓠꓲ ꓠꓽ ꓜꓲꓽ ꓝꓮꓲ ꓬꓯꓼ ꓟ ꓬꓲ ꓫꓵꓼ ꓕꓲ ꓘꓱꓹ ꓘꓳꓼ ꓫꓵꓽ ꓟ ꓔꓯ ꓕꓲ ꓘꓳꓼ ꓔꓯ ꓕꓲ ꓘꓱꓹ ꓮꓽ ꓖꓪꓽ ꓪ ꓘꓴꓽ ꓫꓬꓼ ꓟꓳ ꓕꓲ ꓦꓬꓼ ꓠꓬꓲ ꓗꓪ ꓠꓽ ꓮ ꓟ ꓔꓯ ꓫꓵꓽ ꓣꓳ ꓔꓯ ꓕꓲ ꓫꓵꓽ ꓟꓽ ꓥ꓿ ꓞꓳ ꓟꓳꓽ ꓠꓲ ꓝꓮꓲ ꓔ ꓓꓴ ꓟ ꓜꓲꓽ ꓝꓮꓲ ꓟ ꓢꓲ ꓕꓲ ꓘꓳꓼ ꓗꓪ ꓘꓳꓼ ꓫꓵꓽ ꓗꓪ ꓢꓲ ꓕꓲ ꓘꓱꓹ ꓖꓶ ꓡ꓿ ꓪꓴꓸ ꓡꓰ ꓙꓽ ꓖꓶ ꓪ ꓘꓴꓽ ꓫꓬꓼ ꓠꓯ ꓟꓷꓽ ꓠꓷꓹ ꓙꓳ ꓝꓮꓲ ꓓꓴ ꓫꓬꓼ ꓠꓲ ꓪꓴꓸ ꓡꓰ ꓔ ꓟ ꓐꓰ ꓕꓲ ꓡꓰ ꓟꓽ ꓦ ꓡꓱ ꓕꓯ ꓡꓰ ꓘꓳꓼ ꓫꓵꓽ ꓕꓽ ꓠꓽ ꓮ ꓔꓯ ꓠꓲꓹ ꓟ ꓟ ꓔꓶ ꓔꓯ ꓢꓲ ꓢ ꓓꓴ ꓪꓴꓸ ꓡꓰ ꓙꓳ ꓚꓰꓼ ꓐꓷˍ ꓐꓰ ꓫꓬꓼ ꓠꓯ ꓖꓳ ꓡꓱ ꓥ ꓟ ꓑꓶꓸ ꓓꓴ ꓣꓳ ꓥ ꓟꓲ ꓢꓲꓹ ꓜꓲ ꓕꓲ ꓜꓲ ꓔꓶ ꓔ ꓕꓯ ꓠꓬ ꓮ ꓡꓲ ꓥ ꓟꓲ ꓕꓲ ꓘꓳꓼ ꓟ ꓗꓪ ꓡꓯꓼ ꓝꓲꓸ ꓕꓲ ꓔꓳ ꓛꓲ ꓪꓴꓽ ꓡ ꓕꓽ ꓠꓽ ꓗꓹ ꓛꓲ ꓥꓳ ꓬꓲ ꓢꓲ ꓒꓽ ꓟ ꓮ ꓕꓱ ꓟ ꓟꓽ ꓫꓵ ꓓꓴ ꓬꓰ ꓐꓷ ꓢꓯꓸ ꓡ ꓐꓷ ꓐꓯ ꓓꓴ ꓟ ꓕꓲ ꓘꓳꓼ ꓔꓶ ꓔ ꓖꓶ ꓪꓴꓸ ꓟꓴ ꓔꓲ ꓬꓲ ꓛꓬ ꓤ ꓡꓰ ꓫꓵ ꓫꓵ ꓐꓯ ꓠꓲ ꓬꓲ ꓢꓯꓼ ꓤ ꓖꓶ ꓟꓽ ꓙꓳ ꓠꓲꓹ ꓛꓵ ꓖꓶ ꓟꓽ ꓔ ꓕꓽ ꓠꓽ ꓮ ꓕꓱ ꓟ ꓚꓵꓽ ꓩꓴ ꓓꓴ ꓥꓳ ꓟ ꓐꓰ ꓣꓳ ꓔꓯ ꓕꓱ ꓡꓱ ꓓꓵꓽ ꓙꓽ ꓡ ꓟ ꓡꓰ ꓐꓰ ꓣꓳ ꓪꓴ-ꓢ ꓤ ꓠꓱ ꓐꓴ ꓥ ꓟꓲ ꓮ ꓡꓲ ꓕꓲ ꓣꓳ ꓖꓶ ꓘꓶꓽ ꓢꓶꓽ ꓜꓲ ꓕꓲ ꓜꓲ ꓥꓳ꓿ ꓬꓰ-ꓢꓴ ꓬꓲ ꓛꓲ ꓔꓲ ꓗꓪ ꓘꓶꓽ ꓢꓶꓽ ꓧꓪ ꓬꓰ ꓕꓽ ꓬꓲ ꓒꓬꓽ ꓓꓰꓽ ꓟꓴ ꓡ ꓕꓽ ꓘꓶꓽ ꓢꓶꓽ ꓟ ꓔꓯ ꓗꓹ ꓟꓽ ꓛꓵꓽ ꓟ ꓑꓶꓸ ꓓꓴ ꓒꓰꓼ ꓬꓰ ꓔꓴ ꓠꓽ ꓕꓲ ꓗꓪ ꓙꓳ ꓠꓽ ꓠꓴ ꓢꓶꓽ ꓕ ꓓꓱꓼ ꓐꓯ ꓠꓴ ꓟ ꓐꓯ ꓩꓴ ꓡ ꓕꓽ ꓘꓶꓽ ꓢꓶꓽ ꓜꓲ ꓟ ꓗꓹ ꓠꓽ ꓣꓳ ꓪꓴꓸ ꓗꓪ ꓖꓴ ꓡꓰ ꓪ꓿ ꓖꓳ ꓟ ꓡꓰ ꓐꓰ ꓠꓬꓲꓸ ꓟꓲ ꓣꓳ ꓥ ꓟꓲ ꓪꓴ-ꓢ ꓤ ꓠꓱ ꓬꓰ ꓕꓯ ꓢꓲ ꓒꓽ ꓐꓱ ꓶ ꓟ ꓬꓲ ꓐꓱ ꓶ ꓙꓲ ꓖꓴ ꓙꓳˍ ꓟ ꓬꓲ ꓢꓶꓽ ꓟ ꓔꓲ ꓠꓲ ꓓꓱꓼ ꓕꓯ ꓠꓽ ꓠꓲ ꓮ ꓕꓱ ꓟ ꓬꓲ ꓢꓶꓽ ꓮꓽ ꓘꓶꓸ ꓓꓱꓼ ꓫꓬ ꓐꓷˍ ꓚꓳ ꓡꓳ ꓡꓳ ꓗꓪ ꓟꓳꓼ ꓟ ꓟꓳꓼ ꓢꓲꓽ ꓠ ꓔ ꓐꓷˍ ꓐꓯ ꓓꓴ ꓟ ꓥ꓿ ꓢꓶꓹ ꓢꓶꓽ ꓟ ꓢ ꓘꓳ ꓡꓳ ꓕꓽ ꓢꓲ ꓘꓶꓽ ꓢꓶꓽ ꓜꓲ ꓟ ꓟꓽ ꓓꓱꓼ ꓡ ꓕꓽ ꓬꓲ ꓢꓲ ꓒꓽ ꓟ ꓡ ꓕꓽ ꓡꓰ ꓐꓯˍ ꓐꓱ ꓦꓴ ꓠꓬꓹ ꓢꓲ ꓠꓲ ꓐꓯ ꓖꓶ ꓕꓯ ꓕꓱ ꓡꓱ ꓐꓯˍ ꓞꓲ ꓠꓲꓹ ꓕꓲ ꓘꓳꓼ ꓞꓰꓻ ꓔ ꓢꓲ ꓬꓲ ꓛꓲ ꓔꓲ ꓗꓪ ꓚꓵꓸ ꓧꓳꓽ ꓖꓶ ꓠꓬꓲ ꓦ ꓟꓲ ꓟꓳꓼ ꓖꓶ ꓠꓬꓲ ꓬꓲꓻ ꓙꓬ ꓕꓲ ꓠꓲ ꓬꓰ ꓠꓲ ꓪꓴꓸ ꓕꓽ ꓬꓲ ꓢꓶꓽ ꓟ ꓓꓱꓼ ꓡ ꓥꓳ ꓐꓯ ꓙꓲˍ ꓥꓳ꓿ ꓢꓲꓽ ꓫꓬ ꓟ ꓦ ꓠꓽ ꓣꓳ ꓔꓯ ꓪꓴꓸ ꓡꓰ ꓠꓴ ꓐꓰ ꓥꓪ ꓔꓯ ꓫꓬꓹ ꓦꓵ ꓔꓬ ꓫꓬ ꓠꓯ ꓥ꓿ ꓤ ꓠꓱ ꓕꓱ ꓟ ꓥ ꓜꓽ ꓟꓶ ꓥ ꓜꓽ ꓕꓱ ꓟ ꓞꓲ ꓠꓲꓹ ꓕꓲ ꓘꓳꓽ ꓟ ꓕꓱ ꓡꓰ ꓔ ꓖꓶ ꓠꓲ ꓢꓲ ꓒꓽ ꓠꓴ ꓠꓲꓹ ꓟ ꓟ ꓔꓯ ꓫꓵꓸ ꓢꓲ ꓮ ꓟꓶ ꓕꓲ ꓘꓳꓽ 2024 ꓘꓳꓽ ꓟ ꓔꓯ ꓖꓶ ꓠꓲ ꓬꓲ ꓟꓬꓱꓽ ꓙꓲ ꓙꓲ ꓟꓳꓽ ꓢꓲ ꓠꓲ ꓑꓳꓽ ꓬꓲ ꓗꓷ ꓠ ꓔꓯ ꓟꓬꓽ ꓪꓴꓸ ꓤ ꓗꓷ ꓠ ꓔꓯ ꓮꓸ ꓫꓵ ꓗꓷ ꓠ ꓔ ꓠꓴ ꓟ ꓫꓵ ꓢꓲ ꓫꓬꓼ ꓡꓲ ꓢꓯꓼ ꓠꓲ ꓬꓲ ꓢꓶꓽ ꓓꓱꓼ ꓡ ꓟꓽ ꓓꓱꓼ ꓡ ꓐꓯ ꓠꓴ ꓟ ꓢꓲꓽ ꓫꓬ ꓟ ꓠꓽ ꓣꓳ ꓐꓱ ꓣꓳ ꓟ ꓕꓳ ꓶ ꓦꓰꓼ ꓕꓱ 26 ꓝꓲ ꓗꓪ ꓐꓯ ꓤ ꓠꓻ ꓪꓴꓽ ꓠꓻ ꓐꓶ ꓠꓬꓲ ꓮꓽ ꓘꓶꓸ ꓠꓲꓹ ꓟ ꓫꓸ ꓢꓲ ꓠꓲꓹ ꓟ ꓟꓬ ꓐꓲ ꓓꓳ ꓢꓲ ꓠꓲ ꓐꓹ ꓐ ꓔꓯ ꓣꓳ ꓐꓱ ꓶ ꓓꓰꓽ ꓙ ꓔꓬ ꓦ ꓗꓪ ꓬꓲ ꓢꓶꓽ ꓓꓱꓼ ꓡ ꓠꓹ ꓟ ꓕꓱ ꓡꓱ ꓔ ꓐꓷ꓿ ꓖꓳ ꓡꓱ ꓥ ꓟ ꓑꓶꓸ ꓓꓴ ꓣꓳ ꓥ ꓟꓲ ꓦ ꓦ ꓠꓽ ꓟ ꓞꓳ ꓤ ꓠꓽ ꓠꓲꓹ ꓟ ꓙꓳ ꓢꓴ ꓥꓳ ꓫꓬ ꓠꓬ ꓮ ꓡꓲ ꓐꓯ ꓖꓶ ꓠꓲ ꓗꓳꓸ ꓡ ꓟ ꓕꓲ ꓘꓳꓼ ꓟ ꓗꓪ 2023 ꓘꓳꓼ ꓠꓯꓸꓼ ꓗꓪ ꓥꓪ ꓠꓴ ꓬꓲꓼ ꓗꓷ ꓟ ꓫꓸ ꓕꓱ ꓗꓷ ꓟ ꓥ ꓠꓬ ꓢꓴ ꓔꓯ ꓗꓶꓸ ꓗꓷ ꓟ ꓟꓽ ꓥ ꓖꓶ ꓥ ꓛꓲ ꓶ ꓠꓲ ꓢꓴ ꓡꓲ ꓪ ꓤ ꓚ ꓗꓹ ꓠꓬ ꓢꓴ ꓟꓲ ꓓꓳꓽ ꓤ ꓒꓬꓹ ꓗꓹ ꓠꓬ ꓬꓲ ꓫꓵꓹ ꓙꓵ ꓪꓴꓸ ꓫꓵꓽ ꓟ ꓪꓴꓸ ꓡꓰ ꓕꓱ ꓡꓰ ꓪꓴ-ꓢ ꓟꓽ ꓗꓹ ꓛꓲ ꓡꓳ ꓫꓬ ꓠꓯ ꓪꓴ-ꓢ ꓠꓬ ꓠꓴ ꓫꓸ ꓕꓱ ꓘꓶꓽ ꓕꓲ ꓘꓶꓽ ꓡꓰ ꓕꓲ ꓘꓶꓽ ꓗꓪ ꓠꓬ ꓐꓯ ꓟꓴ ꓘꓶꓽ ꓟ ꓦꓬꓼ ꓠꓬꓲ ꓗꓪ ꓢꓪꓸ ꓟꓸ ꓖꓶ ꓠ ꓗꓹ ꓥ ꓐꓰ ꓟ-ꓕꓲ 12 ꓕꓱ 36 ꓝꓲꓸ ꓗꓪ ꓐꓯ ꓪ꓿ ꓪꓴꓸ ꓔꓯ ꓣꓳ ꓠꓹ ꓫꓵ ꓚꓬꓹ ꓚꓬꓹ ꓟ ꓠꓻ ꓕꓱ ꓡꓰ ꓐꓰ ꓗꓳꓸ ꓡ ꓟ ꓗꓪ ꓥ ꓟꓲ ꓦ ꓦ ꓤ ꓕꓱ ꓡꓱ ꓞꓳ ꓙꓳ ꓗꓷ ꓟ ꓟꓬꓽ ꓟꓬꓽ ꓙꓳ꓿ ꓪꓴꓸ ꓡꓱ ꓫꓵꓽ ꓔꓯ ꓟ ꓟꓲ ꓣꓳ ꓟꓰ ꓠꓬꓲ ꓢꓲ ꓠꓲ ꓣꓳ ꓪꓴ-ꓢ ꓟꓲꓽ ꓙꓬ ꓗꓪ ꓮ ꓪꓴ-ꓢ ꓥꓪ ꓖꓶ ꓠꓴ ꓤ ꓠꓴ ꓠꓲ ꓠꓴ ꓤ ꓚꓵ ꓚꓵ ꓔꓲ ꓬꓰ ꓠꓲ ꓫꓸ ꓥ꓿ ꓗꓳꓸ ꓡ ꓟ ꓗꓪ ꓟꓽ ꓙꓲ ꓟ ꓜꓳꓽ ꓟ ꓫꓱꓹ ꓟ ꓠꓽ ꓠꓲ ꓡꓶꓸ ꓟꓽ ꓧꓳꓽ ꓡꓰ ꓟ ꓡꓯꓼ ꓫꓵ ꓔꓲ ꓖꓶ ꓡꓯꓼ ꓫꓵ ꓢꓯꓸ ꓡ ꓥ꓿ ꓮ ꓠꓬ ꓕꓲ ꓫꓵꓽ ꓮ ꓠꓽ ꓕꓲ ꓫꓵꓽ ꓔꓯ ꓠꓽ ꓕꓲ ꓑꓹ ꓬꓲ ꓠꓬ ꓢꓷꓹ ꓒꓴ ꓒꓴ ꓐꓯ ꓔꓲ ꓒꓴ ꓮꓽ ꓤ ꓙꓳ ꓶꓻ ꓦꓬꓼ ꓠꓬ ꓦꓬꓼ ꓑꓹ ꓣꓳ ꓖꓰ ꓗꓸ ꓫꓵ ꓫꓵ ꓐꓯ ꓠꓲ ꓖꓳ ꓫꓵꓽ ꓖꓳ ꓫꓵꓽ ꓡꓽ ꓡ ꓪꓴꓸ ꓫꓵꓽ ꓟꓽ ꓓ ꓟ ꓮ ꓠꓽ ꓮ ꓠꓬ ꓕꓲ ꓟꓽ ꓫꓵꓽ ꓟꓽ ꓓ ꓟ ꓪꓴꓸ ꓡꓰ ꓔ ꓟ ꓡꓰ ꓐꓰ ꓣꓳ ꓡ ꓞꓳ ꓡꓱ ꓫꓱꓽ ꓟ ꓥ ꓟꓲ ꓟꓽ ꓠꓵ ꓐꓯ ꓢꓲ ꓔꓲ ꓢꓲ ꓠꓲ ꓠꓬ ꓒꓴ ꓛꓰꓹ ꓐꓯ ꓓꓳꓽ ꓦ ꓬꓲ ꓝꓲ ꓥ ꓟꓲ ꓦ ꓐ ꓣꓳ ꓗꓷ ꓢ ꓫꓵ ꓫꓵ ꓐꓯ ꓠꓲ ꓔꓲ ꓖꓼ ꓗ ꓡ ꓪ꓿ ꓪꓴꓸ ꓡꓰ ꓔꓳ ꓫꓵꓽ ꓫꓱꓽ ꓟ ꓪꓴꓸ ꓡꓰ ꓙꓳ ꓬꓰ ꓠꓬ ꓠꓬꓲꓸ ꓟꓬ ꓙꓳ ꓥ ꓕꓲ ꓫꓱꓽ ꓟ ꓟꓽ ꓬꓰ ꓐꓯ ꓥ ꓟꓲ ꓦ ꓟꓲ ꓡꓲ ꓡꓲ ꓮꓽ ꓔ ꓕꓽ ꓟꓽ ꓚ ꓟꓽ ꓡꓱ ꓗꓪ ꓔꓲ ꓩꓴ ꓗꓽ ꓖꓶ ꓪ꓿ ꓮꓽ ꓢꓳ ꓟꓶ ꓜꓲꓽ ꓐ ꓔꓴ ꓡ ꓢꓲ ꓠꓲ ꓢꓯꓼ ꓡ ꓢꓲ ꓠꓲ ꓔ ꓟ ꓡꓰ ꓐꓰ ꓣꓳ ꓡ ꓞꓳ ꓡꓱ ꓫꓱꓹ ꓪꓴ-ꓢ ꓟꓽ ꓗꓹ ꓛꓲ ꓫꓵꓽ ꓪꓴꓸ ꓡꓰ ꓫꓵꓽ ꓟ ꓬꓲ ꓫꓵꓽ ꓟ ꓠꓴ ꓠꓯꓸꓼ ꓗꓪ ꓥꓪ ꓠꓯꓸꓼ ꓗꓪ ꓣꓳ ꓮꓽ ꓙꓵ ꓢꓴ ꓠꓯꓸꓼ ꓗꓪ ꓮ ꓡꓲ ꓕꓲ ꓣꓳ ꓖꓶ ꓠꓲ ꓮꓽ ꓘꓶꓸ ꓟꓽ ꓟꓯꓻ ꓢꓴ ꓟ ꓠꓬ ꓥꓪ ꓛꓳꓽ ꓫꓱꓹ ꓐ ꓠꓽ ꓠꓲ ꓟꓯꓻ ꓚꓪ ꓐꓷˍ ꓥꓳ꓿ ꓕꓱ ꓡꓱ ꓫꓵꓽ ꓠꓲꓹ ꓟ ꓟ ꓔꓯ 2024 ꓘꓳꓼ ꓗꓪ ꓛꓲ ꓡ ꓕꓽ ꓐꓹ ꓐ ꓪꓴ-ꓢ ꓮ ꓡꓲ ꓖꓶ ꓕꓲ ꓟ ꓠꓽ ꓠꓲ ꓥ ꓠꓲ ꓔꓶ ꓔꓲ ꓟꓽ ꓠꓵ꓿ ꓮ ꓡꓲ ꓖꓶ ꓥ ꓠꓲ ꓟꓽ ꓓ꓾ ꓥ ꓖꓶ ꓢꓰꓼ ꓓꓳꓽ ꓟꓽ ꓓ꓾ ꓮ ꓡꓲ ꓖꓶ ꓥ ꓔꓳꓹ ꓟꓽ ꓓ ꓠꓲ ꓠꓴ ꓔꓯ ꓡꓰ ꓡꓯꓼ ꓙꓳˍ ꓥꓳ꓿ ꓠꓴ ꓡꓰ ꓙꓻ ꓡꓯꓼ ꓐꓯ ꓓꓴ ꓟ ꓣꓳ ꓕꓱ ꓡꓱ ꓪꓴ-ꓢ ꓚꓱꓹ ꓗꓪ ꓥ ꓟꓲ ꓦ ꓗꓪ ꓕꓲ ꓠꓬꓲ ꓗꓸ ꓠꓯꓸ ꓕꓲ ꓠꓬꓲ ꓗꓽ ꓑꓳꓸ ꓕꓲ ꓚ ꓕꓲ ꓚ ꓪꓴꓽ ꓓꓯ ꓡ ꓠꓹ ꓟ ꓠꓬ ꓪꓴꓸ ꓡꓰ 2024 ꓘꓴ ꓠꓯꓸꓼ ꓗꓪ ꓪꓴꓸ ꓡꓰ ꓟ ꓔꓯˍ ꓟꓲ ꓓꓴꓽ ꓙꓽ ꓔ ꓓꓴ ꓬꓰ ꓡꓯ꓿ ꓖꓳ ꓡꓱ ꓥ ꓟꓲ ꓕꓲ ꓕꓲ ꓑꓹ ꓗꓪ ꓠꓬ ꓢꓲ ꓒꓽ ꓘꓶꓽ ꓫꓵꓽ ꓙꓵꓹ ꓥ ꓟ ꓑꓶꓸ ꓓꓴ ꓘꓶꓽ ꓫꓵꓽ ꓔꓯ ꓡꓳꓸ ꓠꓬ ꓕꓯ ꓬꓳ-ꓦ ꓕꓳ ꓶ 3 ꓕꓱ ꓠꓯꓸꓼ ꓗꓪ ꓕꓱ ꓗꓪ ꓕꓲ ꓔꓶꓸ ꓵ ꓢꓲ ꓡꓯ꓿ ꓬꓳ-ꓦ ꓕꓳ ꓶ 3 ꓕꓱ 14 ꓝꓲꓸ ꓗꓪ ꓐꓰ 16 ꓝꓲꓸ ꓗꓪ ꓛꓲ ꓕꓲ ꓕꓳ ꓤ ꓵ ꓠꓲ ꓬꓲ ꓔꓯ ꓙꓵꓻ ꓢꓴ ꓮꓽ ꓟ ꓥ ꓟꓲ ꓕꓲ ꓞꓲꓼ ꓕꓲ ꓑ ꓟ ꓢꓯꓼ ꓟꓬ ꓟꓶ ꓠꓹ ꓟ ꓡꓲ ꓛꓲ ꓟꓵꓽ ꓛꓱꓹ ꓗꓪ ꓟꓳ-ꓫꓲ ꓡꓰ ꓩꓴ ꓔꓯ ꓔꓳꓹ ꓔꓴ ꓗꓷ ꓡꓰˍ ꓟ ꓡꓰ ꓐꓰ ꓡ ꓞꓳ ꓮꓸ ꓐꓲ ꓔꓯˍ ꓟꓲ ꓔꓳꓹ ꓔꓴ ꓗꓷ ꓡꓰ ꓠ ꓗꓹ ꓡꓳ꓿ ꓮꓽ ꓟ ꓥ ꓟꓲ ꓬꓲ ꓔꓯ ꓙꓵꓻˍ ꓠꓬ ꓟꓽ ꓟꓶ ꓡꓰ ꓢꓲ ꓕꓲ ꓞꓲꓼ ꓕꓲ ꓑ ꓢꓯꓼ ꓟꓬ ꓟꓶ ꓠꓹ ꓟ ꓪꓴ-ꓢ ꓠꓬ ꓬꓲ ꓤ ꓔꓲꓸ ꓖꓶ ꓗꓸ ꓗꓪ ꓛꓲ ꓞꓳ ꓤ ꓔꓯ ꓠꓲꓹ ꓠꓵˍ ꓡꓳ꓿ ꓕꓲ ꓗꓪ ꓣꓳ ꓐꓯ ꓠꓲꓹ ꓫꓸ ꓟ ꓠꓬ ꓩꓴ ꓩꓴ ꓟ ꓔꓯ ꓔꓳꓹ ꓔꓴ ꓗꓷ ꓡꓰˍ ꓟ ꓡꓰ ꓐꓰ ꓬꓰ-ꓢꓴ ꓕꓲ ꓗꓪ ꓬꓲ ꓪꓴꓸ ꓟꓸ ꓟꓲ ꓚ ꓡ ꓚ ꓡꓲ ꓟꓽ ꓚ ꓢꓲꓽ ꓠꓲ-ꓗꓳ-ꓓꓲ-ꓟꓴ ꓗꓹ ꓡ ꓟ ꓦꓬꓼ ꓠꓬꓲ ꓠꓯꓸꓼ ꓗꓪ ꓘꓹ-ꓠ ꓘꓹ ꓗꓪ ꓤ ꓟꓶ ꓚꓱꓹ ꓑꓮꓲ ꓗꓪ ꓬꓲꓻ ꓙꓬ ꓛꓱꓼ ꓡꓱꓼ ꓙꓵ ꓒꓬꓱꓼ ꓡ ꓝꓲˍ ꓟ ꓠꓯꓸꓼ ꓗꓪ ꓪꓴꓸ ꓕꓲ ꓝꓲꓸ ꓤ ꓟ ꓦ ꓐ ꓠꓬꓲꓽ ꓢ ꓡꓲ ꓟ ꓞꓲ ꓖ ꓡꓯꓼ ꓖ ꓙꓲ ꓟ ꓗꓪ ꓟꓸ ꓩꓴ ꓡ ꓟ ꓡ ꓞꓳ ꓮꓸ ꓐꓲ ꓔꓯ ꓠꓬ ꓮꓽ ꓠꓱ ꓟꓳ-ꓫꓲ ꓡꓰ ꓩꓴ ꓔꓯ ꓔꓳꓹ ꓔꓴ ꓗꓷ ꓟ ꓡꓰ ꓐꓰ ꓔꓳꓹ ꓔꓴ ꓗꓷ ꓡꓰ ꓠ ꓗꓹ ꓡꓳ ꓐꓰ ꓐꓯ ꓩꓴ ꓡ ꓐꓴ꓿ ꓮꓸ ꓫꓵ ꓪꓴꓸ ꓠꓬꓲ ꓕꓱ ꓡꓱ ꓐꓯ ꓥ ꓐꓯ ꓕꓯ ꓡꓲ ꓛꓲ ꓟꓵꓽ ꓛꓱꓹ ꓗꓪ ꓙ ꓖꓴ ꓫꓱꓹ ꓕꓯ ꓑ ꓫꓬꓼ ꓵ ꓕꓳ ꓶ ꓗꓪ ꓡꓳꓸ ꓠꓬꓲ ꓕꓯ ꓬꓲ ꓪꓽ ꓖꓶ ꓙꓰ ꓟꓽ ꓘꓴ ꓧꓶ ꓠꓲꓹ ꓫꓵ ꓡ ꓟ ꓑꓶꓸ ꓓꓴ ꓮꓸ ꓙꓬ ꓢꓲ ꓮꓸ ꓙꓬ ꓟꓽ ꓪ ꓓꓳ ꓗ ꓡ ꓕꓯ ꓮꓽ ꓘꓶꓸ ꓪꓴ-ꓢ ꓔꓯ ꓖꓶ ꓙꓲ ꓟꓳ ꓡ ꓵ ꓠꓱꓽ ꓡ꓿ ꓪꓴ-ꓢ ꓠꓴ ꓖꓶ ꓮꓸ ꓫꓵ ꓪꓴꓸ ꓠꓬꓲ ꓥꓪ ꓠꓴꓽ ꓔꓯ ꓬꓲ-ꓙꓲ ꓟꓵꓽ ꓗꓪ ꓬꓲꓻ ꓙꓬ ꓓꓳ ꓖꓴ ꓟꓽ ꓓ ꓟ ꓗꓪ ꓠꓬꓲ ꓟ ꓗꓪ ꓕꓲ ꓡꓲ ꓔꓲ ꓫꓸ ꓟꓴ ꓫꓸ ꓚꓬ ꓧꓳꓽ ꓡ ꓛꓬ ꓕꓱ ꓗꓪ ꓟꓽ ꓖꓲ ꓡꓺꓳ ꓡꓰ ꓐꓯ ꓓꓴ ꓟ ꓮꓽ ꓘꓶꓸ ꓵ ꓠꓱꓽ ꓡ ꓪ꓿ ꓵ ꓠꓱꓽ ꓡ ꓕꓯ ꓪꓴ-ꓢ ꓖꓶ ꓠꓽ ꓪꓴ-ꓢ ꓥ ꓟꓲ ꓠꓲꓹ ꓟ ꓔꓯ ꓞꓹ ꓡ ꓟ ꓑꓶꓸ ꓓꓴ ꓩꓴ ꓟ ꓝꓲ ꓩꓴ ꓡ ꓪ꓿ ꓮ ꓗꓪ ꓛꓲ ꓛꓲ ꓩꓴ ꓔꓲ ꓩꓴ ꓔꓲ ꓩꓴ ꓡꓰ ꓒꓬꓱꓼ ꓡ ꓖꓴ ꓪ꓿ ꓠꓴ ꓔꓯ ꓘꓳꓼ ꓠꓴ ꓫꓵꓻ꓾ ꓥ ꓔꓯ ꓘꓳꓼ ꓥ ꓫꓵꓻ꓾ ꓮꓽ ꓙꓵ ꓩꓴ ꓓꓳ ꓘꓳꓼ ꓡꓰ ꓢꓴ ꓥ ꓕ ꓑꓳꓸ ꓫꓵꓻ ꓖꓴ ꓡ ꓪ꓿ ꓪꓴꓸ ꓕꓽ ꓟꓳ-ꓫꓲ ꓔꓬ ꓗꓪ ꓔꓶꓽ ꓡ ꓢ ꓡꓰ ꓐꓯ꓾ ꓪꓴ-ꓢ ꓔꓯ ꓥꓪ ꓠꓴꓽ ꓵꓽ ꓠꓱ ꓛ ꓡꓰꓳ ꓐꓯ ꓡꓯ꓾ ꓩꓴ ꓟ ꓔꓯ ꓮꓸ ꓔꓯ ꓬꓰ ꓙ ꓡꓯ꓾ ꓟꓽ ꓫꓵ ꓡ ꓠꓹ ꓟ ꓥꓪ ꓠꓴꓽ ꓔꓯ ꓫꓱꓸ ꓤ ꓙ ꓡꓯ꓾ ꓬꓲꓻ ꓧꓳꓽ ꓧꓪꓽ ꓔꓯ ꓓꓰꓽ ꓙ ꓡꓯ ꓐꓰ ꓐꓯ ꓕꓯ ꓩꓴ ꓟ ꓙꓵꓽ ꓗꓪ ꓙꓳ ꓩꓴ ꓐꓬꓱꓽ ꓕꓲ ꓟ ꓫꓬꓹ ꓢꓲ ꓠꓲ ꓒꓯꓼ ꓥꓳ ꓓꓻ ꓗꓪ ꓒꓯꓼ ꓐꓯˍ ꓟ ꓠꓬ ꓮꓽ ꓙꓵ ꓢꓴ ꓓꓵ ꓟꓴ ꓠ ꓛꓵꓽ ꓔꓴˍ ꓟ ꓒꓯꓼ ꓪꓴꓸ ꓗꓪ ꓥꓳ ꓦ ꓪꓴꓸ ꓟ ꓔꓯ ꓡꓳꓸ ꓢꓴ ꓥ ꓕ ꓑꓳꓸ ꓓꓻ ꓡꓰˍ ꓥꓳ ꓐꓯ ꓖꓶ ꓐꓯꓳ꓿ ꓠꓲꓽ ꓩꓴ ꓬꓲ ꓓꓳꓽ ꓓꓵꓽ ꓢꓴ ꓙꓳ ꓟ ꓫꓵꓻ ꓡ ꓓꓴ ꓣꓳ ꓫꓵꓽ ꓥꓪ ꓟꓶ ꓞꓲ ꓥꓪꓽ ꓧꓶ ꓛꓲ ꓥꓳ ꓐꓯ ꓠꓬ ꓖꓳ ꓡꓱ ꓥ ꓟꓲ ꓠꓬ ꓢꓶꓽ ꓟ ꓕꓱ ꓡꓱ ꓐꓰ ꓛꓳꓽ ꓩꓴ ꓕꓽ ꓟꓳ-ꓫꓲ ꓡꓰ ꓥꓳ ꓔ ꓟ ꓙꓵꓽ ꓩꓴ ꓕꓱ ꓟ ꓔꓯ ꓟꓳꓻ ꓡꓰ ꓕꓽ ꓟꓽ ꓫꓵ ꓡꓳ꓿ ꓬꓲ ꓓꓳꓽ ꓟ ꓟꓽ ꓖꓳ ꓡꓳ꓿ ꓢꓯꓸ ꓡꓰꓳ꓿ ꓠꓬꓲ ꓟꓲꓽ ꓣꓳ ꓞꓳ ꓤ ꓥ ꓕ ꓑꓳꓸ ꓠꓬ ꓮꓸ ꓓꓯꓽ ꓓꓳ ꓮꓸ ꓓꓯꓽ ꓠꓯꓸꓼ ꓗꓪ ꓠꓲꓽ ꓟ ꓠꓲ ꓐꓶ ꓞꓳ ꓩꓴ ꓡ ꓢꓲ ꓠꓲ ꓬꓲꓹ ꓓꓰꓽ ꓐꓱ ꓗꓪ ꓔꓬ ꓤ ꓟꓶ ꓠꓬꓲꓽ ꓟ ꓗꓪ ꓟꓸ ꓒꓬꓽ ꓢꓴ ꓡ ꓢꓲ ꓠꓲ ꓪꓴ-ꓢ ꓐꓯ ꓘꓶꓽ ꓟ ꓔꓯ ꓖꓳ ꓢ ꓑꓲꓽ ꓡꓳ ꓦ ꓢꓲ ꓠꓲ ꓠꓲꓽ ꓢ ꓓꓯ ꓘꓶꓽ ꓟ ꓔꓯ ꓕꓲ ꓪꓴꓽ ꓓꓵ ꓪꓴꓽ ꓦ ꓡꓱ ꓫꓵꓽ ꓢꓲ ꓠꓲ ꓪꓴ-ꓢ ꓠꓲ ꓕꓽ ꓬꓰ ꓐꓯˍ ꓟ ꓬꓰ ꓗꓷꓳ꓾ ꓕꓽ ꓜꓽ ꓐꓯˍ ꓟ ꓜꓽ ꓗꓷꓳ꓿ ꓖꓳ ꓕꓲ ꓠꓬꓲ ꓗꓪ ꓐꓰ ꓠꓲꓽ ꓓꓳꓽ ꓟ ꓣꓳ ꓔꓯ ꓐꓶ ꓞꓳ ꓩꓴ ꓡ꓿ ꓮꓸ ꓓꓯꓽ ꓟ ꓬꓲ ꓫꓵꓽ ꓟ ꓡꓲ ꓔ ꓠꓬ ꓬꓲ ꓫꓵꓽ ꓠꓯꓼ ꓗꓪ ꓚꓳ ꓛꓱꓼ ꓡ ꓓꓴ ꓟ ꓧꓪꓽ ꓒꓴ ꓧꓪꓽ ꓠꓯ ꓞꓳ ꓤ ꓥ ꓕ ꓑꓳꓸ ꓠꓬ ꓠꓲꓽ ꓓꓳꓽ ꓔꓲ ꓠꓲꓽ ꓓꓳꓽ ꓡꓰ ꓠꓴ ꓔꓯ ꓡꓰ ꓓꓵꓽ ꓥ ꓔꓯ ꓡꓰ ꓓꓵꓽ ꓖꓴ ꓮꓽ ꓙꓵ ꓓꓵꓽ ꓖꓴ ꓫꓵꓽ ꓥꓳ꓿ ꓫꓵꓻ ꓓꓳꓽ ꓟ ꓠꓯ ꓛꓬꓼ ꓟꓵꓽ ꓗꓪ ꓕꓲ ꓞꓲꓼ ꓕꓲ ꓑ ꓫꓸ ꓙꓵˍ ꓟ ꓓꓳꓽ ꓟ ꓪꓴꓸ ꓡꓰ ꓓꓵꓽ ꓖꓴ ꓪ꓿ ꓥ ꓠꓽ ꓮꓸ ꓫꓵ ꓝꓴꓲ ꓟꓽ ꓙꓳ ꓡꓯ ꓐꓯ ꓥ ꓟꓲ ꓥ ꓕꓲ ꓞꓲꓼ ꓗꓳ ꓓꓱ ꓔꓲꓹ ꓠꓬꓲ ꓫꓵꓽ ꓥ ꓠꓽ ꓮꓸ ꓫꓵ ꓝꓴꓲ ꓟꓽ ꓙꓳ ꓐꓯ ꓢꓴ ꓟ ꓕꓲ ꓣꓳ ꓔꓳꓹ ꓜꓳꓽ ꓚꓰꓼ ꓐꓷˍ꓿ ꓬꓲ ꓮ ꓡꓲ ꓐꓯ ꓥ ꓐꓯ ꓥ ꓘꓴꓽ ꓖꓶ ꓟꓽ ꓘꓴꓽ ꓔ꓾ ꓟꓽ ꓧ ꓟ ꓖꓶ ꓟꓽ ꓬꓰ ꓔ꓾ ꓝꓴꓲ ꓖꓶ ꓥ ꓟꓽ ꓙꓳ꓾ ꓗꓶꓸ ꓖꓶ ꓥ ꓟꓽ ꓗꓶꓸ꓾ ꓢꓴ ꓶꓽ ꓥ ꓟꓽ ꓦꓴ ꓤ꓿ ꓪꓴꓸ ꓠꓬꓲ ꓥ ꓠꓽ ꓝꓴꓲ ꓟꓽ ꓙꓳ ꓐꓯˍ ꓫꓵ꓿ ꓮ ꓡꓲ ꓟꓸ ꓖꓶ ꓝꓴꓲ ꓟꓽ ꓙꓳ ꓣꓳ꓿ ꓪꓴꓸ ꓠꓶ ꓟꓽ ꓪꓴꓸ ꓡꓯꓼ ꓚꓳ ꓠꓬꓽ ꓟꓽ ꓥ ꓐꓳ꓿ ꓠꓴ ꓮꓸ ꓫꓵ ꓟꓽ ꓬꓰ ꓖꓶ ꓠꓲ ꓮꓸ ꓓꓯꓽ ꓗꓪ ꓙꓳ ꓒꓬꓱꓼ ꓡ ꓟ ꓠꓲꓽ ꓓꓳꓽ ꓟ ꓕꓱ ꓗꓪ ꓓꓵꓽ ꓟ ꓑꓶꓸ ꓓꓴ ꓪꓴ-ꓢ ꓦꓶꓻ ꓠꓲꓹ ꓐꓯ ꓟꓴ ꓘꓶꓽ ꓠꓹ ꓟ ꓫꓵꓻ ꓓꓳꓽ ꓟ ꓠꓽ ꓣꓳ ꓠꓯꓸꓼ ꓗꓪ ꓮꓽ ꓙꓵ ꓞꓳ ꓤ ꓠꓯꓸꓼ ꓗꓪ ꓓꓵꓽ ꓙꓳ ꓫꓬꓼ ꓐꓳ꓿ ꓪꓴꓸ ꓠꓬꓲ ꓣꓳ ꓠꓽ ꓝꓴꓲ ꓙꓳ ꓢꓴ ꓥꓳ ꓐꓯ ꓕꓽ ꓢꓲ ꓠꓲ ꓗꓳ ꓓꓱꓽ ꓟ ꓔꓲꓽ ꓠꓸ ꓟ ꓐꓯ ꓖꓶ ꓠꓲ ꓦ ꓑ ꓠ ꓠꓬ ꓐꓯ ꓟꓸ ꓒꓳ ꓥ ꓫꓵꓽ ꓝꓴꓲ ꓟꓽ ꓙꓳ ꓡꓯ ꓔꓲ ꓐꓯ ꓪ꓿ ꓮ ꓡꓲ ꓮ ꓡꓲ ꓐꓯ ꓖꓶ ꓟꓽ ꓙ ꓜꓲ ꓫꓵꓽ ꓖꓶ ꓔꓳꓹ ꓜꓳꓽ ꓠꓬ ꓥ ꓥꓳ꓿ ꓣꓳ ꓠꓽ ꓮꓸ ꓫꓵ ꓟꓽ ꓬꓰ ꓥ ꓟꓲ ꓝꓴꓲ ꓟꓽ ꓕꓲ ꓙꓳ ꓥꓳ ꓔꓯ ꓮ ꓡꓲ ꓐꓯ ꓠꓬ ꓖꓪ ꓮ ꓐ ꓮ ꓟ ꓟ ꓬꓲ ꓫꓵꓽ ꓟ ꓠꓴ ꓔꓯ ꓳ ꓥ ꓐꓲ ꓥ ꓮꓸ ꓫꓵꓽ ꓥ ꓟ ꓙꓲꓽ ꓟ ꓠꓬ ꓤ ꓠꓱ ꓐꓴ ꓔꓯ ꓕꓱ ꓡꓱ ꓛꓱ ꓔꓬ ꓟ ꓥꓳ ꓡꓯ ꓥ꓿ ꓮ ꓐ ꓟ ꓫꓵꓽ ꓟ ꓪꓴꓸ ꓟ ꓡꓰ ꓐꓰ ꓮꓸ ꓓꓯꓽ ꓫꓵꓽ ꓟ ꓣꓳ ꓠꓯꓸꓼ ꓗꓪ ꓙꓳ ꓡ ꓔꓯ ꓠꓲꓽ ꓓꓳꓽ ꓫꓵꓻ ꓓꓳ ꓡꓰ ꓥꓳ꓿ ꓪꓴꓸ ꓡꓰ ꓔ ꓟ ꓑꓶꓸ ꓓꓴ ꓪꓴꓸ ꓟ ꓔꓯ ꓚꓬꓴ ꓐ ꓡ ꓠꓹ ꓟ ꓐꓱ ꓟꓽ ꓫꓵꓻ ꓠꓹ ꓟ ꓓꓳꓼ ꓫꓸ ꓙꓵˍ ꓟ ꓓꓳꓼ ꓔꓯ ꓚꓬꓴ ꓠꓹ ꓟ ꓠꓬ ꓬꓰ-ꓢꓴ ꓮꓽ ꓟꓲ ꓫꓵꓻ ꓟꓲ ꓬꓰ ꓗꓳꓸ ꓙˍ ꓟ ꓬꓰ-ꓢꓴ ꓦꓵꓻ ꓡ ꓟ ꓔꓯ ꓚꓵꓸ ꓟꓶ ꓓꓴ ꓮ ꓡꓲ ꓬꓰ ꓔꓬ ꓥꓳ꓿ ꓬꓰ-ꓢꓴ ꓟꓽ ꓡ ꓚꓰꓼ ꓐꓯ ꓠꓴˍ ꓟꓲ ꓥꓪˍ ꓟꓲ ꓣꓳꓽ ꓙꓵꓽ ꓢ ꓡꓲ ꓕꓲ ꓣꓳˍ ꓟꓲ ꓪꓴ-ꓢ ꓟꓲꓽ ꓙꓬ ꓗꓪ ꓡꓽ ꓛꓲ ꓟꓽ ꓓ꓿ ꓣꓳꓽ ꓔꓯ ꓚꓰꓼ ꓢꓴ ꓣꓳꓽ ꓮꓽ ꓐꓽ ꓚꓵ ꓟ ꓣꓳꓽ ꓔꓯ ꓑꓵꓹ ꓢꓴ ꓠꓱꓸ ꓦꓱꓽ ꓗꓪ ꓐꓰ ꓠꓻ ꓘꓴ ꓗꓪ ꓐꓰ ꓢꓯꓼ ꓦ ꓧꓳꓽ ꓢꓴ ꓟ ꓠꓬ ꓮꓽ ꓐꓽ ꓚꓵ ꓥ ꓪ꓿ ꓖꓳ ꓡꓱ ꓥ ꓟꓲ ꓠꓲꓽ ꓘꓶꓽ ꓠ ꓠꓹ ꓠꓲꓽ ꓛꓳ ꓑꓸ ꓗꓷ ꓡꓰ ꓕꓯ ꓠꓬ ꓟꓽ ꓥ ꓕꓲ ꓛꓱꓽ ꓖꓰ ꓟ ꓑꓶꓸ ꓓꓴ ꓬꓰ-ꓢꓴ ꓠꓲ ꓡꓽ ꓡ ꓒꓲꓼ ꓟ ꓫꓬꓹ ꓖꓶ ꓡ ꓢꓲ ꓠꓲ ꓠꓬꓲꓸ ꓟꓲ ꓣꓳ ꓡꓽ ꓡ ꓟꓶˍ ꓟ ꓠꓬ ꓬꓰ-ꓢꓴ ꓑꓶꓸ ꓓꓴ ꓥ꓿ ꓖꓳ ꓡꓱ ꓥ ꓟ ꓑꓶꓸ ꓓꓴ ꓠꓬꓲꓸ ꓟꓲ ꓕꓱ ꓕꓲ ꓙꓵꓹ ꓗꓪ ꓥ ꓟꓲ ꓢꓲ ꓒꓽ ꓬꓰ-ꓢꓴ ꓠꓴ ꓐꓱ ꓶ ꓥꓪ ꓐꓱ ꓶ ꓮ ꓡꓲ ꓛꓲ ꓫꓸ ꓙꓵ ꓗꓷ ꓟ ꓡꓯꓼ ꓐꓳ ꓔꓶꓸ ꓓꓴ ꓔꓯ ꓙꓵꓻˍ ꓟ ꓗꓪ ꓐꓰ ꓢꓲˍ ꓡꓰ ꓪꓴ-ꓢ ꓤ ꓠꓱ ꓒꓬꓱꓼ ꓡ ꓓꓻ꓿ ꓡꓯꓼ ꓐꓳ ꓔꓶꓸ ꓓꓴ ꓗꓪ ꓢꓯꓼ ꓟꓬ ꓞꓷꓹ ꓗꓷ ꓫꓵꓽ ꓧꓳꓹ ꓗꓷ ꓟ ꓠꓬ ꓟꓴꓽ ꓗꓪ ꓤ ꓔꓲ ꓬꓰ-ꓢꓴ ꓠꓬ ꓥꓪ ꓚꓬꓴ ꓢꓲ ꓒꓽ ꓥꓳ꓾ ꓥꓪ ꓔꓯ ꓚꓬꓴ ꓙ ꓢꓴ ꓥꓳ꓾ ꓥꓪ ꓔꓯ ꓠꓲꓹ ꓠꓵ ꓢꓴ ꓥꓳ꓾ ꓥꓪ ꓑꓶꓸ ꓓꓴ ꓬꓲ ꓢꓯꓼ ꓟꓬ ꓖꓶ ꓗꓷ꓾ ꓬꓲ ꓫꓵꓽ ꓧꓳꓹ ꓗꓷ꓾ ꓕꓱ ꓟ ꓠꓬ ꓥꓪ ꓑꓶꓸ ꓓꓴ ꓥꓳ ꓟ ꓫꓸ ꓟꓳ ꓟ ꓐꓯ ꓢꓲ ꓠꓲ ꓬꓲ ꓔꓯ ꓘꓳ ꓣꓴˍ ꓟ꓿ ꓘꓳ ꓣꓴ ꓐꓯˍ ꓟ ꓠꓬ ꓙꓵꓻ ꓠꓲꓹ ꓗꓪ ꓙꓳ ꓥꓳ ꓐꓯˍ ꓟ ꓙꓵꓽˍ ꓟ ꓙꓵꓻ ꓠꓲꓹ ꓥ ꓡꓳ꓿ ꓙꓵꓻ ꓠꓲꓹ ꓐꓯˍ ꓟ ꓕꓱ ꓟ ꓠꓬ ꓪꓴ-ꓢ ꓬꓲ ꓐꓯ ꓘꓶꓽ ꓟꓸ ꓔ ꓟ ꓙꓵꓽ ꓔꓯˍ ꓟꓲ ꓕꓱ ꓡꓱ ꓖꓼ ꓖꓰ ꓠ ꓗꓹ ꓟ ꓙꓵꓻ ꓠꓲꓹ ꓙꓳˍ ꓕꓯ ꓬꓰ ꓓꓳ ꓡ ꓟ ꓔ ꓛꓲ ꓝꓸ ꓠ ꓗꓹ ꓟˍ ꓟꓲ ꓥ ꓪ꓿ ꓖꓳ ꓠꓬꓲ ꓬꓰ-ꓢꓴ ꓣꓳ ꓐꓱ ꓶ ꓫꓴꓹ ꓣꓴ ꓗꓷ ꓟ ꓫꓵꓻ ꓙ ꓗꓷ ꓟ ꓬꓲ ꓫꓵꓽ ꓬꓲ ꓙꓵꓽ ꓕꓱ ꓟ ꓔꓯ ꓓꓵꓽ ꓙꓽ ꓢꓲ ꓠꓲ ꓫꓸ ꓟꓳ ꓠꓲꓹ ꓑꓶꓸ ꓓꓴ ꓢꓲ ꓒꓽ ꓘꓶꓽ ꓫꓵꓽ ꓕꓱ ꓟ ꓣꓴ ꓤ ꓪ ꓡꓰ ꓠꓹ ꓟˍ ꓟꓲ ꓮꓽ ꓘꓶꓹ ꓣꓴ ꓚꓲˍ ꓥ꓿ ꓕꓲ ꓧꓪꓹ ꓕꓲ ꓧꓪꓹ ꓙꓳˍ ꓕꓯ ꓠꓬ ꓦ ꓦ ꓟꓳꓽ ꓟꓳꓻ ꓗ ꓡ ꓘꓳ ꓡꓱ ꓕꓴ ꓢꓴ ꓠꓬ ꓜꓽ ꓚꓬꓼ ꓡꓰ ꓟ ꓑꓶꓸ ꓓꓴ ꓢꓲ ꓒꓽ ꓘꓶꓽ ꓫꓵꓽ ꓕꓱ ꓟ ꓔꓯ ꓠꓽ ꓮꓽ ꓫꓵ ꓡꓲ ꓟꓽ ꓓꓵꓽ ꓙꓽ ꓙꓽ ꓜꓽ ꓗꓹ ꓠꓬ ꓢꓲ ꓪ ꓜꓽ ꓪ ꓪ ꓜꓽ ꓪ ꓠꓽ ꓮ ꓗꓷ ꓟ ꓕꓲ ꓣꓳ ꓕꓲ ꓒꓯꓼ ꓔꓯꓹ ꓡ ꓢꓲ ꓠꓲ ꓜꓽ ꓗꓹ ꓠꓬ ꓪꓽ ꓘꓴ ꓦꓲ ꓗꓪ ꓜꓽ ꓗꓹ ꓠꓬ ꓢꓲ ꓠꓲ ꓙꓪ ꓞꓳ ꓫꓸ ꓞꓳ ꓐꓲꓽ ꓡꓲꓽ ꓟ ꓠꓽ ꓪꓴꓽ ꓛꓬ ꓠꓲꓹ ꓛꓵꓽ ꓓꓰꓽ ꓦꓲ ꓪꓴꓽ ꓛꓬ ꓓꓰꓽ ꓜꓽ ꓠꓬ ꓞꓳ ꓐꓳ ꓓꓴ ꓠꓽ ꓑꓱꓽ ꓤ ꓒꓱꓽ ꓘꓳꓼ ꓠꓬ ꓪꓴꓸ ꓡꓰ ꓔ ꓟ ꓔꓯ ꓒꓳ-ꓡꓳ ꓟꓴ ꓡꓰ ꓟ ꓑꓶꓸ ꓓꓴ ꓒꓯꓹ ꓕꓱ ꓟ ꓠꓴ ꓪꓽ ꓜꓴ ꓟ ꓠꓴ ꓪꓽ ꓕꓱ ꓡꓱ ꓜꓽ ꓔꓯꓹ ꓧꓳꓹ ꓫꓵꓽ ꓢꓲ ꓮꓽ ꓐꓳ ꓡꓯ ꓮꓽ ꓟ ꓜꓽ ꓘꓴ ꓟꓽ ꓜꓽ ꓘꓴ ꓜꓽ ꓜꓽ ꓔꓯꓹ ꓧꓳꓽ ꓪ ꓡꓰ ꓢꓲ ꓔ ꓡꓰ ꓕꓱ ꓟ ꓬꓲ ꓖ ꓡꓰ ꓟꓽ ꓥ꓿ ꓠꓴ ꓪꓽ ꓕꓱ ꓡꓱ ꓔ ꓧꓪ ꓠꓲ ꓠꓴ ꓪꓽ ꓗꓳ ꓡꓳ ꓗꓪ ꓠꓻ ꓢꓴ ꓙꓳˍ ꓥꓳ꓿ ꓫꓵꓻ ꓢꓴˍ ꓟꓲ ꓟꓽ ꓠꓲꓹ ꓕꓱ ꓡꓱ ꓗꓷ ꓡꓰˍ ꓟ ꓪꓴ-ꓢ ꓦꓶꓻ ꓠꓲꓹ ꓐꓯ ꓟꓴ ꓬꓯꓼ ꓡꓳ ꓫꓵꓽ ꓡꓯ꓿ ꓕꓱ ꓫꓵꓽ ꓟ ꓮꓽ ꓔꓳ ꓜꓽ ꓗꓽ ꓠꓬꓲ ꓟꓽ ꓙꓵ ꓡꓯ꓿ ꓮ ꓡꓲꓳ ꓐꓯ ꓠꓬ ꓑ ꓑ ꓠꓬ ꓬꓰ-ꓢꓴ ꓠꓬ ꓣꓳ ꓐꓱ ꓶ ꓫꓸ ꓙꓵ ꓜꓲꓽ ꓗꓷ ꓟ ꓐꓰ ꓠꓻ ꓜꓲꓽ ꓗꓷ ꓟ ꓡꓯꓼ ꓐꓳ ꓔꓶꓸ ꓓꓴ ꓑꓱꓸ ꓗꓷ ꓟ ꓫꓸ ꓟꓴ ꓠꓲꓹ ꓑꓶꓸ ꓓꓴ ꓳꓸ ꓟ ꓜꓽ ꓠ ꓔꓳꓸ ꓫꓬꓼ ꓡꓯ꓿ ꓡꓴ ꓗꓶꓸ ꓕꓱ ꓟ ꓓꓳꓻˍ ꓕꓯ ꓠꓬ ꓬꓰ-ꓢꓴ ꓬꓲ ꓢꓯꓼ ꓟꓬ ꓠꓬ ꓥꓪ ꓐꓱ ꓶ ꓖꓶ ꓗꓷꓳ ꓐꓯ ꓢꓲ ꓠꓲ ꓥꓪ ꓫꓵꓻ ꓬꓲ ꓛꓲ ꓬꓲ ꓫꓵꓻ ꓗꓷꓳ꓾ ꓥꓪ ꓝꓴꓲ ꓬꓲ ꓟꓯꓻ ꓙ ꓗꓷꓳ꓾ ꓥꓪ ꓔꓯ ꓫꓴꓹ ꓣꓴ ꓗꓷꓳ ꓐꓯˍ ꓟ ꓕꓱ ꓡꓱ ꓫꓵꓽ ꓠꓲꓹ ꓟ ꓠꓯꓸꓼ ꓗꓪ ꓘꓳ ꓣꓴ ꓢꓲ ꓜꓽˍ ꓕꓯ ꓠꓬ ꓪꓴ-ꓢ ꓡꓰ ꓣꓳ ꓔꓯ ꓐꓯ ꓟꓴ ꓟ ꓘꓶꓽ ꓡ꓾ ꓢꓯꓼ ꓟꓬ ꓝꓸ ꓖꓶ ꓡ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓥ ꓟꓲ ꓟꓲꓽ ꓙ ꓢꓴ ꓡꓰ ꓣꓳ ꓔꓯ ꓑꓶ ꓖꓶ ꓡ ꓕꓯ ꓢꓲ ꓒꓽ ꓘꓶꓽ ꓫꓵꓽ ꓣꓳ ꓜꓽˍ ꓕꓯ ꓥ ꓟꓲ ꓬꓲ ꓜꓲ ꓓꓵꓽ ꓙꓽ ꓢꓲ ꓠꓲ ꓧꓶꓹ ꓕꓯ ꓟ ꓬꓲ ꓐꓲꓽ ꓟ ꓮꓽ ꓙꓵ ꓔꓯ ꓥ ꓟꓲ ꓡꓯꓼ ꓫꓵ ꓠꓲꓹ ꓟ ꓠꓯꓸꓼ ꓗꓪ ꓛꓬꓻ ꓖꓴ ꓥꓳ ꓡꓰ ꓡꓯꓼ ꓫꓵ ꓣꓷꓠꓸ ꓮꓽ ꓟ ꓥ ꓟꓲ ꓪꓴ-ꓢ ꓠꓬ ꓠꓴ ꓠꓲꓹ ꓟ ꓥꓪ ꓠꓲꓹ ꓟ ꓠꓴ ꓮꓽ ꓚꓬꓼ ꓕꓱ ꓬꓲ ꓚꓵ ꓕꓱ ꓮꓽ ꓔꓳ ꓐꓯ ꓗꓽ ꓠꓬꓹ ꓔ ꓐꓯˍ ꓟ ꓠꓬ ꓪꓴ-ꓢ ꓠꓬ ꓢ ꓢ ꓪꓴꓸ ꓡꓰ ꓢꓷꓸ ꓔ ꓥꓳ ꓥ꓿ ꓕꓲ ꓐꓱ ꓐꓱ ꓠꓽ ꓠꓬ ꓘꓶꓻ ꓛꓬ ꓖꓴ ꓮꓽ ꓘꓶꓻ ꓬꓲ ꓘꓴ ꓥ꓿ ꓖꓳ ꓡꓱ ꓥ ꓟꓲ ꓦ ꓐ ꓠꓬꓲꓽ ꓟ ꓛꓲ ꓡꓳꓹ ꓐꓯ ꓕꓲ ꓧꓪꓹ ꓣꓱꓽ ꓠꓽ ꓔ ꓪꓴꓸ ꓡꓰ ꓔꓳꓸ ꓫꓵꓽ ꓖꓶ ꓙꓳ꓿ ꓕꓲ ꓐꓱ ꓐꓱ ꓠꓽ ꓮ ꓡꓲ ꓠꓲꓹ ꓟ ꓠꓯꓸꓼ ꓗꓪ ꓐꓰ ꓓꓵꓽ ꓙ ꓞꓷꓹ ꓢꓲ ꓠꓲ ꓬꓲꓼ ꓡ ꓕꓽ ꓮ ꓠꓬ ꓬꓲ ꓟꓽ ꓛꓵ꓿ ꓪꓴꓸ ꓡꓰ ꓣꓳ ꓠꓬ ꓠꓲꓹ ꓟ ꓠꓯꓸꓼ ꓗꓪ ꓐꓰ ꓥꓪ ꓞꓳ ꓒꓳꓹ ꓥ ꓔꓳꓹ ꓟꓽ ꓘꓴ ꓟ ꓠꓴ ꓔꓳꓹ ꓙ ꓡꓯ꓾ ꓥꓪ ꓟꓯꓻ ꓟꓽ ꓘꓴ ꓗꓪ ꓠꓴ ꓟꓯꓻ ꓙ ꓡꓯ꓾ ꓮ ꓟꓶ ꓚꓳ ꓥꓪ ꓕꓲ ꓡꓰ ꓠꓲꓹ ꓟ ꓡꓶꓸ ꓥꓳ ꓐꓯˍ ꓟ ꓣꓳ ꓟꓲ ꓠꓬꓲꓸ ꓟꓲ ꓕꓱ ꓡꓱ ꓓꓵꓽ ꓙ ꓠ ꓔ ꓟꓲꓽ ꓙ ꓢꓴ ꓐꓴ ꓡꓯꓼ ꓫꓵ ꓡ ꓓꓴ ꓬꓲ꓿ ꓪꓴꓸ ꓢꓲ ꓠꓲ ꓝꓴꓲ ꓮꓽ ꓙꓵ 2024 ꓘꓳꓼ ꓠꓯꓸꓼ ꓗꓪ ꓕꓲ ꓘꓰꓸ ꓤ ꓖꓶ ꓕꓽ ꓟꓯꓼ ꓚꓪ ꓮꓽ ꓙꓵ ꓮꓳ ꓗꓪ ꓕꓱ ꓗꓪ ꓞꓰꓻ ꓦꓲ ꓠꓽ ꓟ ꓠꓬꓲ ꓟꓲ ꓮ ꓡꓲ ꓕꓲ ꓣꓳ ꓥ ꓟꓲ ꓠꓲꓹ ꓟ ꓠꓯꓸꓼ ꓗꓪ ꓢꓲ ꓒꓽꓳ ꓥꓪ ꓣꓳ ꓢꓯꓼ ꓗꓪ ꓐꓰ ꓪꓴ-ꓢ ꓙ ꓖꓴ ꓫꓱꓽ ꓟꓽ ꓐ ꓡ꓾ ꓪꓴ-ꓢ ꓠꓲꓹ ꓡꓶꓽ ꓛꓳ ꓐ ꓡ ꓟ ꓣꓳ ꓗꓪ ꓐꓰ ꓐ ꓡ ꓟꓽ ꓓ꓿ ꓣꓳ ꓠꓽ ꓠꓱꓸ ꓦꓬꓼ ꓕꓲ ꓥ꓿ ꓖꓳ ꓡꓱ ꓥ ꓟꓲ ꓢꓲ ꓒꓽꓳ ꓠꓴ ꓠꓲ ꓬꓰ ꓙ ꓡꓯ꓿ ꓡꓴꓽ ꓘꓹ 21 ꓕꓱ 36 ꓝꓲ ꓗꓪ ꓐꓯˍ ꓟ ꓡꓰ ꓐꓰ ꓡ ꓠꓹ ꓟ ꓕꓱ ꓟꓬ ꓫꓵꓽ ꓔꓯ ꓐꓰ ꓛꓲ ꓡꓰ ꓐ ꓡ ꓠꓹ ꓟ ꓠꓬ ꓡ ꓞꓳꓹ ꓐꓰ ꓟꓲꓽ ꓙꓬ ꓗꓪ ꓦꓰꓼ ꓔꓯ ꓐ ꓡ ꓠꓹ ꓟ ꓠꓬ ꓪꓴ-ꓢ ꓔꓯ ꓪꓽ ꓪꓴꓽ ꓘꓴ ꓪꓽ ꓘꓴ ꓬꓲ ꓔꓯ ꓡꓯꓼ ꓙꓱˍ ꓟ ꓗꓪ ꓐꓰ ꓢꓲ ꓬꓲ ꓚꓱꓹ ꓗꓪ ꓚ ꓐ ꓡ꓿ ꓖꓳ ꓡꓱ ꓥ ꓟ ꓑꓶꓸ ꓓꓴ ꓣꓳ ꓠꓬ ꓪꓴ-ꓢ ꓔꓯ ꓡꓯꓼ ꓙꓱ ꓮꓽ ꓟ ꓥ ꓟꓲ ꓚꓲ ꓛꓬ ꓮꓽ ꓟ ꓡꓯꓼ ꓙꓱ ꓓꓴ ꓬꓰ ꓡꓯ꓿ ꓥꓪ ꓠꓴꓽ ꓐꓹ ꓐ ꓪꓴ-ꓢ ꓳ꓾ ꓠꓴ ꓔꓯ ꓫꓸ ꓟ ꓐꓯ ꓖꓴ ꓟꓽ ꓓ꓿ ꓠꓴ ꓠꓵꓻ ꓠꓲꓹ ꓓꓽ ꓟ ꓤ ꓔꓲ ꓬꓰ-ꓢꓴ ꓪꓴꓸ ꓠꓬꓲ ꓥꓪ ꓠꓴꓽ ꓠꓴ ꓔꓯ ꓢꓷꓸ ꓗꓴˍ ꓟ ꓐꓰ ꓠꓴ ꓔꓯ ꓙꓳ ꓒꓵꓽ ꓗꓴˍ ꓟ ꓞꓳ ꓤ ꓒꓬꓱꓼ ꓡ ꓠꓬꓲ ꓠꓴ ꓔꓯ ꓫꓸ ꓟꓳ꓿ ꓠꓴ ꓮꓸ ꓐꓲ ꓮꓸ ꓟꓲꓽ ꓐꓴ ꓒꓬꓱꓼ ꓡ ꓠꓬꓲ ꓐꓹ ꓐ ꓪꓴ-ꓢ ꓳ꓾ ꓠꓴ ꓔꓯ ꓫꓸ ꓟ ꓐꓯ ꓖꓴ ꓟꓽ ꓓ꓿ ꓕꓱ ꓕꓲ ꓑꓹ ꓗꓪ ꓟꓲꓽ ꓙ ꓢꓴ ꓡꓯꓼ ꓒꓯꓹ ꓗꓪ ꓔꓯꓹ ꓔ ꓟ ꓑ ꓑ ꓐꓰ ꓡꓴ ꓗꓶꓸ ꓕꓱ ꓟ ꓥ ꓟꓲ ꓠꓴ ꓢꓷꓸˍ ꓥꓳ꓿ ꓠꓴ ꓠꓬ ꓟꓽ ꓫꓵ ꓧꓶꓸ ꓕꓯ ꓕꓲ ꓟꓶꓽ ꓘꓶꓽ ꓗꓪ ꓠꓴ ꓛꓳꓽ ꓒꓯꓹ ꓐꓴ ꓔꓯ ꓑ ꓑ ꓕꓱ ꓟ ꓠꓬ ꓥꓪ ꓖꓳ ꓓꓱ ꓠꓴ ꓪꓽ ꓐꓱ ꓶ ꓖꓶ ꓗꓷ ꓟ ꓥꓳ꓿ ꓥꓪ ꓔꓯ ꓓꓵꓽ ꓙ ꓛꓲ ꓡ ꓠꓹ ꓟ ꓕꓱ ꓟ ꓜꓽ ꓐꓰ ꓟꓸ ꓔ ꓟ ꓡꓰ ꓐꓰ ꓠꓬꓲꓸ ꓟꓲ ꓐꓳ ꓠꓲꓹ ꓗꓪ ꓪꓽ ꓘꓴ ꓠꓬꓲ ꓗꓪ ꓔꓬ ꓢꓴ ꓜꓽ ꓠꓹ ꓟ ꓥꓳ꓿ ꓡꓴ ꓗꓶꓸ ꓕꓱ ꓟ ꓥ ꓟꓲ ꓥꓪ ꓠꓴ ꓪꓽ ꓐꓱ ꓶ ꓢꓯꓼ ꓟꓬ ꓞꓷꓹ ꓗꓷ ꓟ ꓥꓪ ꓫꓵꓽ ꓧꓳꓸ ꓗꓷ ꓟ ꓔꓯ ꓚꓲꓸ ꓟꓶ ꓠꓹ ꓟ ꓕꓱ ꓟ ꓓꓳ ꓐꓰ ꓟꓸ ꓖꓶ ꓡ ꓟ ꓑꓶꓸ ꓓꓴ ꓥꓪ ꓠꓴꓽˍ ꓟꓲ ꓠꓴ ꓟ ꓠꓴ ꓘꓶꓽ ꓫꓵꓽ ꓕꓱ ꓟ ꓔꓯ ꓛꓳˍ ꓥ꓿ ꓐꓹ ꓐ ꓪꓴ-ꓢ ꓟꓲꓽ ꓙ ꓢꓴ ꓡꓰ ꓑꓶ ꓖꓶ ꓡ ꓥ ꓟꓲ ꓠꓴ ꓡꓯꓼ ꓒꓯꓹ ꓡꓰ ꓑꓶ ꓖꓶˍ ꓟ ꓡꓰ ꓐꓰ ꓮ ꓡꓲ ꓕꓲ ꓣꓳ ꓠꓯꓸꓼ ꓗꓪˍ ꓟꓲ ꓠꓴ ꓶꓼ ꓥꓳꓽ ꓙꓱꓽ ꓖꓶ ꓩꓴ ꓡꓯ꓿ ꓠꓬꓲꓸ ꓟꓲ ꓠꓴ ꓤ ꓠꓴ ꓠꓵ ꓥꓪ ꓠꓴꓽ ꓕꓲ ꓣꓳ ꓡꓰ ꓕꓲ ꓣꓳ ꓞꓳ ꓟꓳꓽ ꓞꓳ ꓡꓯꓸ ꓞꓲ ꓪꓴꓽ ꓞꓲ ꓣꓳ ꓢꓴ ꓮꓽ ꓙꓵ ꓔꓯ ꓠꓴ ꓡꓰ ꓧꓳꓽ ꓙ ꓡꓯ꓿ ꓠꓴ ꓚꓱꓹ ꓗꓪ ꓫꓱꓽ ꓐ ꓡ ꓠꓹ ꓟ ꓠꓬ ꓥꓪ ꓠꓴꓽ ꓢꓯꓼ ꓗꓪ ꓐꓰ ꓟꓽ ꓐ ꓡ꓿ ꓐꓹ ꓐꓽꓳ ꓠꓴ ꓡꓰ ꓬꓰ ꓙ ꓢꓲ 2023 ꓘꓳꓼ ꓠꓯꓸꓼ ꓗꓪ ꓛꓬ ꓞꓹ ꓥꓳꓽ ꓞꓹ ꓟ ꓬꓲ ꓫꓱꓹ ꓠꓲꓹ ꓟ ꓡꓶꓸ ꓟꓽ ꓓ ꓟ ꓬꓲ ꓫꓱꓹ ꓟꓽ ꓧꓹ ꓟ ꓫꓱꓹ ꓮꓽ ꓙꓵ ꓔꓯ ꓥ ꓟꓲ ꓠꓬꓲꓸ ꓟꓲ ꓕꓱ ꓕꓲ ꓠꓬꓲ ꓕꓱ ꓕꓲ ꓙꓵꓹ ꓗꓪ ꓐꓰ ꓡꓳ ꓔ ꓬꓰ ꓢꓲ ꓠꓲ 2024 ꓘꓳꓼ ꓠꓯꓸꓼ ꓗꓪ ꓠꓬ ꓪ ꓜꓲ ꓠꓴ ꓙ ꓖꓴ ꓗꓪ ꓬꓲ ꓐꓶꓹ ꓕꓲ ꓔ ꓤ ꓠꓱ ꓕꓳ ꓶ ꓢꓪꓸ ꓕꓯ ꓬꓲ ꓐꓶꓹ ꓕꓲ ꓔ ꓢꓳ ꓓꓯ ꓙꓰˍ ꓟ ꓡꓰ ꓐꓰ ꓦ ꓗꓪ ꓪꓴꓽ ꓡ ꓟꓴ ꓡ ꓠꓹ ꓟ ꓠꓴ ꓟꓲꓽ ꓠꓴ ꓬꓰ ꓡꓯ꓿ ꓠꓴ ꓔꓯ ꓫꓸ ꓟ ꓐꓯ ꓖꓴ ꓟ ꓓ꓿ ꓮ ꓡꓲ ꓕꓲ ꓣꓳ ꓠꓲꓹ ꓟ ꓔꓯˍ ꓟꓲ ꓠꓴ ꓢꓲ ꓥꓳ ꓐꓹ ꓐꓳ꓿ ꓠꓴ ꓔꓯ ꓠꓲꓹ ꓠꓴˍ ꓟ ꓗꓪ ꓐꓰ ꓫꓸ ꓟꓴˍ ꓟ ꓠꓲꓹ ꓟ ꓗꓪ ꓐꓰ ꓠꓴ ꓘꓶꓽ ꓫꓵꓽ ꓕꓱ ꓟ ꓔꓯ ꓣꓴ ꓤ ꓣꓴ ꓓꓳ ꓢꓴ ꓒꓬꓱꓼ ꓡ ꓠꓹ ꓟ ꓬꓰ ꓙ ꓡꓯ ꓐꓰ ꓓꓰꓽˍ ꓟ ꓮꓽ ꓙꓵ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿